Sida ꯑꯩꯁꯨ ꯂꯧ ꯍꯥꯏꯗꯤ tuningꯗꯣ ꯀꯩꯅꯣ ꯇꯧꯗꯕꯩꯅꯦ ꯉꯥꯏꯈꯣ꯫ Signal ꯌꯥꯝ ꯄꯤꯛꯏꯁꯤ ꯀꯩꯅꯣ? Why? 0 dB 20. ꯌꯦꯡꯉꯨꯀꯣ꯫ ꯑꯃꯨꯛꯀ꯫ ꯑꯁꯤꯗ ꯑꯃꯨꯛ ꯇꯥꯗꯕ꯫ Syllable ꯇꯥꯗꯕ꯫ ꯑꯗꯨꯒꯤ problemꯗꯨ ꯂꯩꯗꯣꯏꯅꯦ꯫ ꯍꯥꯏꯕꯗꯤ musicꯇꯨ gap ꯌꯥꯝ ꯂꯩꯕꯅꯤꯅꯀꯣ, ꯑꯗꯨꯅꯤꯅ꯫ ꯑꯁꯤꯕꯨꯗꯤ Hei dong pa de. Ore. ꯇꯣꯟꯗꯣꯟꯕ, ꯑꯗꯨ ꯕꯔꯅꯥꯗ ꯑꯩ ꯃꯅꯤꯡꯒꯤ camera bag ꯌꯥꯎꯕꯅꯦꯕ, ꯑꯗꯨꯗꯩ battery ꯑꯝꯇ ꯄꯨꯊꯣꯛꯄꯤꯔꯣꯅꯦ꯫ ꯅꯤꯡꯇꯝꯅ ꯁꯥꯟꯅꯔꯤꯕꯤ, ꯃꯤꯅꯣꯛꯇꯨꯅ ꯉꯥꯎꯍꯜꯂꯦ ꯄꯥꯈꯪꯒꯤ ꯊꯃꯣꯏ꯫ ꯇꯨꯝꯅ ꯇꯨꯝꯅ ꯃꯪꯂꯤ ꯃꯪꯂꯥꯟ ꯀꯌꯥ, ꯇꯧꯊꯔꯤ ꯃꯪ ꯑꯩꯒꯤ ꯅꯨꯡꯁꯤ ꯄꯥꯈꯪ ꯅꯨꯡꯉꯥꯏꯅ꯫ ꯆꯠꯁꯨ ꯆꯠ ꯉꯝꯗꯦ, ꯂꯩꯁꯨ ꯂꯩ ꯉꯝꯗꯦ, ꯀꯂꯤ ꯀꯂꯤ ꯅꯨꯡꯁꯤ ꯃꯌꯥꯏꯁꯦ꯫ ꯆꯠꯁꯨ ꯆꯠ ꯉꯝꯗꯦ, ꯂꯩꯁꯨ ꯂꯩ ꯉꯝꯗꯦ, ꯀꯂꯤ ꯀꯂꯤ ꯅꯨꯡꯁꯤ ꯃꯌꯥꯏꯁꯦ꯫ ꯑꯩꯒꯤ ꯊꯃꯣꯏꯕꯨ ꯆꯩꯅꯥ ꯄꯤꯕ ꯅꯨꯡꯁꯤꯒꯤ ꯃꯁꯛ ꯈꯪꯍꯟꯕꯅ ꯀꯔꯝꯕ ꯅꯨꯡꯁꯤꯒꯤ ꯂꯥꯏꯔꯦꯝꯕꯤꯅꯣ? ꯅꯨꯡꯁꯤꯕꯤ ꯅꯪꯒꯤ ꯁꯛꯇꯝꯁꯦ꯫ Hero ꯂꯣꯡꯉꯦ꯫ Hero ꯂꯣꯡꯉꯦ꯫ Roll. Yare, pairo. Sai, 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 chen chen no, sai, sai, chen chen no, sai, sai, chen chen no. Chen ro, lam na chen ro, sum chen ro. Leina. Leina. Theme ne ase. Theme ama puthokpa yaine, amana haidi gari tawrok lai, amana kong kai je. Fajadoi ase. Ina nang gari tong kong ngau bi towdoira? ꯈꯪꯗꯦ, ꯑꯣꯔꯛꯄꯁꯨ ꯌꯥꯏ꯫ ꯆꯠꯃꯤꯟꯅꯁꯤ ꯃꯄꯨꯡ ꯃꯄꯨ ꯈꯨꯗꯤꯡꯗ ꯅꯨꯡꯁꯤꯒꯤ ꯄꯟꯊꯨꯡ ꯌꯧꯅ ꯅꯪ ꯑꯩꯗꯤ꯫ ꯊꯋꯥꯏꯒ ꯍꯛꯆꯥꯡꯒ ꯊꯥꯗꯣꯛꯅꯔꯣꯏꯁꯤꯒ ꯃꯤꯀꯨꯞ ꯈꯨꯗꯤꯡ ꯅꯪ ꯑꯩꯗꯤ꯫